ꓮ ꓐꓯ ꓠꓲꓹ ꓟ ꓑꓳ ꓮ ꓟꓶ ꓠꓽ ꓮ ꓡꓲ ꓫꓵ ꓟꓲ ꓬꓰ ꓠꓬ ꓥ꓿ ꓮ ꓟꓶ ꓠꓽ ꓠꓲ ꓥ ꓚꓲ ꓛꓬ ꓠꓽ ꓠꓲ ꓠꓯ ꓞꓲ ꓟꓲ ꓬꓰ ꓠꓬ ꓥꓳ꓿ ꓳ ꓐꓯ ꓠꓲ ꓮ ꓡꓲ ꓓꓳꓽ ꓙꓽ ꓢꓲ ꓠꓬ ꓞꓲ ꓟꓲ ꓔꓯ ꓮ ꓡꓲ ꓠꓲꓹ ꓟ ꓐ ꓬꓰ ꓥ꓿ ꓠꓯ ꓞꓲ ꓟꓲ ꓗꓪ ꓠꓲꓹ ꓟ ꓐ ꓬꓰ ꓓꓴ ꓟ ꓠꓯ ꓖ ꓟꓶ ꓓꓰ ꓟꓵ ꓗꓪ ꓛꓳ ꓡꓰ ꓠꓯ ꓞꓲ ꓟꓲ ꓗꓪ ꓠꓲꓹ ꓟ ꓐ ꓬꓰ ꓫꓵ꓿ ꓪꓴꓸ ꓗꓪ ꓢꓲ ꓠꓯ ꓟꓯꓼ ꓔ ꓔꓲ ꓮ ꓚꓳ ꓬꓯꓼ ꓟ ꓢꓲ ꓡꓯ ꓗꓪ ꓕꓽ ꓗꓪ ꓚꓳ ꓡꓰ ꓞꓳ ꓤ ꓟ ꓠꓻ ꓓꓴ ꓬꓲ ꓙꓳ ꓪ ꓠꓯ ꓞꓲ ꓦꓬꓼ ꓖꓰ ꓟ ꓠꓻ ꓠꓯ ꓞꓲ ꓫꓬꓹ ꓔ ꓓꓴ ꓟ ꓫꓬꓹ ꓖꓴ ꓟ ꓙꓳ ꓡꓰ ꓔ ꓟ ꓕꓲ ꓦꓬꓼ ꓗꓪ ꓚꓳ ꓡꓰ ꓮ ꓟ ꓠꓲ ꓖꓶ ꓥ ꓕꓯ ꓠꓯ ꓞꓲ ꓞꓳ ꓓꓴ ꓟ ꓟꓸ ꓖꓴ ꓡ ꓢꓲ ꓠꓲ ꓥ ꓡꓰ ꓠꓲ ꓕꓲ ꓧꓪ ꓕꓲ ꓧꓪ ꓙꓳ ꓞꓳ ꓘꓹ ꓧꓪ ꓖꓰ ꓢꓲ ꓠꓲ ꓠꓻ ꓢꓴ ꓔꓯ ꓠꓯ ꓞꓲ ꓞꓳ ꓖꓴ ꓣꓳ ꓫꓵ꓿ ꓪ ꓕꓽ ꓮ ꓑ ꓮ ꓑ ꓖꓶ ꓠꓲ ꓬꓲ ꓠꓯ ꓞꓲ ꓫꓬꓹ ꓞꓳ ꓫꓵ ꓗꓪ ꓟꓶ ꓡ ꓓꓰ ꓟ ꓥ꓿ ꓠꓯ ꓞꓲ ꓟꓲ ꓢꓳ ꓦꓴ ꓫꓵ ꓕꓲ ꓣꓳ ꓥ ꓔ ꓠꓽ ꓠꓲ ꓬꓲ ꓔ ꓔꓲ ꓟꓸ ꓟ ꓮꓸ ꓢꓲ ꓕꓱ ꓠꓯ ꓞꓲ ꓟꓲ ꓫꓬꓹ ꓔ ꓓꓴ ꓔꓯ ꓔꓯ ꓠꓽ ꓮ ꓣꓳ ꓚ ꓬꓲ ꓚ ꓠꓯ ꓞꓲ ꓢꓲ ꓒ ꓙꓳ ꓠ ꓔ ꓥ ꓠꓯ ꓞꓲ ꓢꓲ ꓒ ꓚꓲ ꓑꓲ ꓢꓳ ꓦꓴ ꓫꓵ ꓙꓳ ꓠ ꓡꓳ ꓐꓯ ꓢꓲ ꓠꓲ ꓥ ꓠꓽ ꓠꓲ ꓠꓯ ꓞꓲ ꓔꓯ ꓢꓲ ꓟ ꓪꓴꓸ ꓕꓽ ꓗꓪ ꓚꓳ ꓡꓰ ꓠꓲꓹ ꓟ ꓐ ꓠꓬꓲ ꓫꓵ ꓥ꓿ ꓮ ꓕꓽ ꓠꓬ ꓢꓲ ꓠꓯ ꓟꓵ ꓗꓪ ꓠꓬꓹ ꓕꓽ ꓗꓷ ꓠꓲ ꓪꓴꓸ ꓗꓪ ꓚꓳ ꓗꓷ ꓠꓲ ꓡ ꓫꓵ ꓢꓴ ꓛꓱ ꓧꓶ ꓠꓹ ꓕꓽ ꓡꓰ ꓠꓯ ꓞꓲ ꓖꓴ ꓠꓹ ꓔ ꓠꓻ ꓓꓴ ꓙꓳ ꓡꓰ ꓕꓽ ꓡꓰ ꓫꓬꓹ ꓠꓹ ꓔ ꓐꓱ ꓟꓵ ꓠꓹ ꓕꓽ ꓕꓲ ꓫꓵꓽ ꓫꓵꓽ ꓠꓲꓹ ꓟ ꓠꓹ ꓕꓽ ꓢꓲ ꓠꓯ ꓟꓵ ꓗꓪ ꓠꓬꓹ ꓕꓽ ꓡꓰ ꓥ ꓠꓯ ꓞꓲ ꓟ ꓔꓲ ꓔꓲ ꓢꓳ ꓪ ꓡꓰ ꓫꓵ꓿ ꓪ ꓕꓽ ꓥ ꓮ-ꓟꓷ-ꓣꓲ-ꓗ ꓟꓵ ꓗꓪ ꓖꓰ ꓕꓽ ꓠꓽ ꓠꓲ ꓮ ꓡꓲ ꓗꓷ ꓠꓲ ꓠꓯ ꓞꓲ ꓔꓯ ꓢꓲ ꓢꓳ ꓠꓹ ꓟ ꓐꓱ ꓙ ꓟꓶ ꓢꓲ ꓠꓲ ꓖꓬ ꓠꓯ꓿ ꓪ ꓕꓽ ꓬꓲ ꓪꓴꓸ ꓠꓽ ꓠꓲ ꓮ ꓔꓲ ꓞꓲ ꓫꓬꓹ ꓔ ꓟ ꓥ ꓣꓳ ꓗꓷ ꓠꓲ ꓚꓬꓹ ꓟꓲ ꓪꓴꓸ ꓔꓴ ꓧꓪ ꓢꓲ ꓠꓲ ꓧꓪ ꓧꓪ ꓢꓲ ꓠꓲ ꓥꓪ ꓧꓪ ꓢꓲ ꓠꓲ ꓥꓳ ꓡꓳ ꓫꓬ ꓠꓲ ꓢꓪꓽ ꓢꓪꓽ ꓪꓴꓸ ꓔꓴ ꓠꓽ ꓠꓲ ꓮ ꓘꓶ ꓟꓴ ꓟ ꓕꓲ ꓔꓱꓹ ꓗꓪ ꓗꓷ ꓕꓲ ꓔꓱꓹ ꓟ ꓗꓪ ꓢꓳ ꓠ ꓗꓷ꓿ ꓮ ꓕꓽ ꓐꓯꓳ-ꓡꓳ-ꓙꓲ꓾ ꓘꓯ-ꓟꓷ-ꓢꓴ-ꓕꓲ ꓐꓱ ꓫꓬ ꓣꓳ ꓠꓬꓲ ꓠꓽ ꓠꓲ ꓟꓽ ꓢꓷꓸ ꓠꓯ ꓟ ꓥ꓿ ꓬꓲꓻ ꓠꓶ ꓓꓴꓽ ꓐꓯ ꓕꓽ ꓮꓸ ꓙꓬ ꓟ ꓠꓶ ꓠꓶ ꓔ ꓓꓴ ꓟ ꓟꓳꓻ ꓪ꓿ ꓧꓪꓽ ꓚꓲꓸ ꓓꓴꓽ ꓐꓯ ꓕꓽ ꓪꓴꓸ ꓗꓪ ꓬꓲ ꓛꓲ ꓢꓯꓼ ꓬꓲ ꓘꓽ ꓢꓯꓼ ꓣꓳ ꓔꓴ ꓔꓴ ꓟꓳꓻ ꓪ꓿ ꓮ ꓕꓯ ꓪꓴꓸ ꓟ ꓕꓯ ꓢꓲ ꓮ ꓚꓳ ꓠꓽ ꓠꓲ ꓠꓲꓸ ꓐꓯ ꓬꓳ ꓠꓽ ꓟꓽ ꓢꓷ ꓟ ꓪꓴꓸ ꓠꓴ ꓟ ꓚꓳ ꓟ ꓠꓽ ꓬꓳ ꓪꓴꓸ ꓠꓴ ꓟ ꓚꓳ ꓟ ꓠꓽ ꓮ ꓕꓯ ꓮ-ꓟꓷ-ꓣ-ꓗ ꓟꓵꓽ ꓗꓪ ꓛꓲ ꓕꓽ ꓕꓲ ꓧꓪꓹ ꓪꓴꓸ ꓟ ꓢꓳ ꓠ ꓗꓷ ꓢꓳ ꓠ ꓗꓷ ꓕꓽ ꓠꓽ ꓠꓲ ꓫꓸ ꓠꓽ ꓠꓲ ꓫꓸ ꓕ ꓖꓶ ꓪꓴ-ꓢ ꓣꓱꓽ ꓛꓰ ꓗꓪ ꓚꓳ ꓬꓲ ꓠꓲ ꓗꓹ ꓘꓶꓽ ꓒꓴ ꓡ ꓢꓲ ꓠꓲ ꓠꓯ ꓞꓲꓼ ꓟꓲꓽ ꓟ ꓠꓽ ꓠꓲ ꓢꓳ ꓪ ꓡꓰ ꓗꓹ ꓔꓲ ꓠꓲ ꓢꓳ ꓪ ꓡꓰ tropical disease ꓐꓯ ꓓꓴ ꓟ ꓕꓲ ꓣꓳ ꓢꓲ ꓠꓯ ꓟꓵꓽ ꓗꓪ ꓓꓳꓻ ꓓꓴ ꓔꓶ ꓠꓻ ꓫꓵꓽ ꓠꓻ ꓙꓵꓽ ꓔꓯ ꓟꓳꓸ ꓖꓶ ꓠꓲ ꓦꓲ ꓟ ꓧꓳꓹ ꓫꓵꓽ ꓗꓪ ꓚꓳ ꓐꓱꓼ ꓟꓵ ꓠꓹ ꓫꓵꓽ ꓗꓪ ꓚꓳ ꓕꓲ ꓛꓱꓼ ꓧꓶ ꓛꓱꓼ ꓫꓵꓽ ꓓꓰ-ꓖꓲ ꓩꓽ ꓓꓴ ꓔꓶ ꓪꓴꓸ ꓡꓱ ꓫꓵꓽ ꓙꓵꓽ ꓗꓪ ꓚꓳ ꓖꓶ ꓠꓲ ꓪꓴꓸ ꓫꓵꓽ ꓖꓶ ꓠꓲ ꓢꓳ ꓪ ꓡꓰ ꓤ ꓠꓱ ꓦꓵꓻ ꓡ ꓓꓴ ꓔꓶ ꓤ ꓠꓱ ꓤ ꓔꓯ ꓮ ꓡꓲ ꓠꓯ ꓞꓲꓼ ꓫꓬꓹ ꓖꓴ ꓠꓹ ꓔ ꓓꓴ ꓔꓶ ꓮꓽ ꓙꓵ ꓣꓳ ꓡꓰ ꓢꓳ ꓢꓲ ꓠꓲ ꓕꓯ ꓟꓵꓽ ꓗꓪ ꓖꓶ ꓠꓲ ꓕꓲ ꓝꓲꓸ ꓠꓬꓹ ꓡ ꓪ꓿ ꓪꓴꓸ ꓗꓪ ꓚꓳ ꓤ ꓟꓶ ꓠꓬꓲ ꓟ ꓮ ꓡ ꓞꓲ ꓘꓳꓼ ꓚꓵ ꓠꓬꓹ ꓗꓷ ꓗꓸ ꓠꓯ ꓕꓯ ꓟꓵꓽ ꓗꓪ ꓖꓶ ꓠꓲ ꓗꓳ ꓑꓳ ꓮ-ꓟꓷ-ꓣ-ꓗ ꓗꓪ ꓔꓲ ꓠꓲ ꓡ ꓖꓰ ꓢꓲꓽ ꓢꓲ ꓠꓲ ꓝꓮꓲ ꓕꓲ ꓧꓪ ꓢꓳ ꓝꓸ ꓬꓲ ꓓꓴ ꓟ ꓖꓶ ꓠꓲ ꓢꓳ ꓝꓸ ꓮ ꓟꓶ ꓠꓽ ꓠꓲ ꓥꓪ ꓖꓶ ꓠꓯ ꓞꓲꓼ ꓙꓳꓽ ꓗꓪ ꓕꓳ ꓟꓸ ꓔ ꓢꓳ ꓒ ꓢꓳ ꓟ ꓐꓴ ꓔꓯ ꓟꓸ ꓓꓴ ꓟ ꓠꓯ ꓞꓲꓼ ꓢꓲ ꓒ ꓪꓴ ꓔꓯ ꓔꓯ ꓟꓸ ꓓꓴ ꓟ ꓟꓲꓽ ꓟ ꓪꓴꓸ ꓡꓰ ꓬꓰ ꓮ ꓝꓴꓸ ꓬꓰ ꓟꓲꓽ ꓬꓰ ꓠꓬ ꓮ ꓟꓶ ꓔꓲ ꓕꓲ ꓝꓲꓸ ꓟ ꓠꓽ ꓠꓲ ꓡꓴ-ꓤꓲ-ꓬ-ꓠ ꓗꓪ ꓚꓳ ꓡꓴ-ꓤꓲ-ꓬ-ꓠ ꓝꓴꓸ ꓬꓰ ꓗꓪ ꓚꓳ ꓠꓯ ꓞꓲꓼ ꓙꓳꓽ ꓗꓪ ꓟꓸ ꓔ꓿ ꓮ ꓠꓯ ꓪꓴꓸ ꓐꓯ ꓟꓸ ꓒ ꓪꓴꓸ ꓗꓪ ꓢꓳ ꓢꓴ ꓠꓽ ꓮ ꓟꓬ ꓪꓽ ꓛꓲ ꓢꓪ ꓥ꓿ ꓟꓸ ꓔ ꓟ ꓗꓪ ꓠꓯ ꓞꓲꓼ ꓢꓲ ꓒ ꓟꓲꓽ ꓢꓳ ꓢꓴ ꓟ ꓓꓰ ꓡ ꓥꓪ ꓦ ꓣꓳ ꓛꓲ ꓠꓬꓲ ꓟ ꓮ ꓠꓯ ꓗꓳ ꓓꓵꓽ ꓘꓶꓽ ꓢꓳ ꓟꓲ ꓔꓱꓹ ꓟꓲ ꓟꓲ ꓫꓵꓽ ꓟꓲ ꓗꓪ ꓖꓰ ꓮ ꓠꓯ ꓥꓳ ꓡꓯ ꓟꓲ ꓟꓲ ꓒꓯꓼ ꓢꓲ ꓮ ꓠꓯ ꓥꓪ ꓚꓲ ꓛꓬ ꓠꓽ ꓠꓲ ꓐꓴ ꓓꓲ ꓔꓯ ꓢꓲ ꓗꓪ ꓫꓵꓽ ꓐꓴ ꓓꓲ ꓔꓯ ꓢꓲ ꓞꓲꓽ ꓟ ꓔꓯ ꓞꓲꓽ ꓢꓳ ꓔꓴꓲ ꓔꓴ ꓟ ꓔꓯ ꓢꓲ ꓗꓪ ꓫꓵꓽ ꓢꓳ ꓪꓴꓸ ꓡꓱ ꓫꓵꓽ ꓟꓲꓽ ꓬꓰ ꓠꓬ ꓐꓹ ꓪꓽ ꓔꓯ ꓢꓲ ꓪꓴꓸ ꓠꓬꓲ ꓠꓽ ꓠꓲ ꓟ ꓥꓳ ꓫꓵꓽ ꓪꓴꓸ ꓡꓰ ꓖꓶ ꓐꓹ ꓪꓽ ꓟ ꓑꓶꓸ ꓓꓴ ꓪꓴꓸ ꓡꓰ ꓢꓲ ꓛꓴ ꓟ ꓗꓷ ꓡꓰ ꓕꓽ ꓠꓽ ꓠꓲ ꓪꓴꓽ ꓓꓰ ꓟ ꓕꓲ ꓖꓶ ꓠꓲ ꓠꓽ ꓘꓶꓻ ꓡꓶꓽ ꓬꓰ ꓥꓳ ꓡꓯ꓿ ꓪꓴꓽ ꓓꓰ ꓟ ꓕꓲ ꓘꓶꓻ ꓡꓶꓽ ꓬꓰ ꓪꓴꓸ ꓡꓰ ꓠꓲ ꓥ ꓠꓴ ꓠꓲ ꓠꓯ ꓞꓲꓼ ꓫꓬꓹ ꓖꓴ ꓢꓲ ꓔꓴ ꓟꓬꓽ ꓠꓬꓲ ꓟ ꓠꓽ ꓠꓲ ꓪꓴꓸ ꓡꓰ ꓢꓲ ꓛꓴ ꓟ ꓮ ꓘꓶ ꓙꓳ ꓢꓲ ꓛꓴ ꓟ ꓕꓯ ꓕꓲ ꓫꓵꓽ ꓟ ꓝꓴꓲ ꓔꓴ ꓟ ꓪꓴꓸ ꓟ ꓠꓬꓲ ꓫꓵꓽ ꓟ ꓪꓴꓸ ꓐꓯ ꓠꓲ ꓟꓸ ꓒ ꓠꓲ ꓟꓽ ꓓ ꓟ ꓠꓲ ꓪꓴꓽ ꓓꓲ ꓔꓯ ꓟꓳꓸ ꓗꓳꓸ ꓔ ꓐꓳ ꓗꓪ ꓫꓵꓽ ꓟ ꓟꓲ ꓗꓪ ꓣꓱꓽ ꓙ ꓠꓬ ꓐꓳ ꓥꓳ ꓡꓰ꓿ ꓮ ꓠꓯ ꓮ ꓘꓶꓸ ꓠꓲꓹ ꓗꓪ ꓫꓵꓽ ꓪ꓿ ꓪꓴꓸ ꓡꓰ ꓗꓷ ꓢꓳ ꓦ ꓓꓴ ꓟ ꓠꓬ ꓟꓯꓸ ꓫꓵ ꓢꓳ ꓦ ꓪꓴꓸ ꓡꓰ ꓗꓷ ꓗꓪ ꓮ ꓟꓶ ꓔꓱꓹ ꓔꓱꓹ ꓟ ꓠꓬꓲ ꓔꓱꓹ ꓔꓱꓹ ꓟ ꓔ ꓓꓴ ꓟ ꓠꓽ ꓠꓲ ꓪꓴꓸ ꓔꓲ ꓫꓵ ꓔꓯ ꓢꓲ ꓗꓪ ꓫꓵ꓿ ꓔꓯ ꓗꓪ ꓠ ꓡꓳꓸ ꓔꓬ ꓢꓴ ꓬꓲꓼ ꓤ ꓠꓬꓲ ꓤ ꓮꓽ ꓙꓵ ꓢꓴ ꓔꓯ ꓮ ꓡꓲ ꓫꓵꓽ ꓢꓯꓼ ꓖꓶ ꓗꓷ ꓐꓯ ꓟ ꓠꓲꓹ ꓫꓵ ꓐꓯ ꓟ ꓖꓶ ꓓꓴ ꓬꓲ ꓡꓯ꓿ ꓢꓯꓼ ꓖꓴ ꓓꓴ ꓠꓽ ꓠꓲ ꓮꓽ ꓘꓶꓸ ꓙꓳˍ ꓥ꓿ ꓕꓲ ꓫꓵꓽ ꓤ ꓗꓪ ꓤ ꓐꓴ ꓥ ꓕꓲ ꓡꓰ ꓪꓽ ꓙꓵ ꓗꓪ ꓪꓴꓽ ꓡꓳ ꓫꓵꓽ ꓤ ꓠꓱ ꓕꓲ ꓣꓳ ꓟ ꓮ ꓟꓶ ꓠꓽ ꓠꓲ ꓙ ꓓꓽ ꓟ ꓗꓪ ꓮꓲ-ꓪꓵ ꓕꓯ-ꓪꓽ ꓗꓪ ꓬꓲ ꓪꓽ ꓢꓷꓸ ꓠꓲꓹ ꓙꓳ ꓓꓽ ꓟ ꓗꓪ ꓟꓸ ꓠ ꓟꓸ ꓕꓳ ꓶ ꓐꓳ ꓠ ꓐꓳ ꓠꓯꓸ ꓞꓲꓼ ꓢꓲ ꓒꓽ ꓠꓯꓸ ꓞꓲꓼ ꓢꓲ ꓟ ꓐꓴ ꓔꓯ ꓟꓸ ꓠꓯꓸ ꓞꓲꓼ ꓫꓬꓹ ꓪꓴꓸ ꓡꓰ ꓬꓲ ꓐ ꓡ ꓥꓳ ꓐꓯ ꓠꓽ ꓠꓲ ꓕꓱ ꓟ ꓠꓬ ꓪꓴ-ꓢ ꓣꓱꓽ ꓛꓰ ꓓꓽ ꓟ ꓥ ꓪ꓿ ꓣꓳ ꓗꓳ ꓡꓳ ꓗꓪ ꓖꓶ ꓠꓲ ꓕꓳ ꓶ ꓢꓳ ꓟꓽ ꓪ ꓟꓽ ꓥ꓿ ꓥꓪ ꓕꓲ ꓡꓰ ꓪꓽ ꓜꓴꓽ ꓟꓵꓽ ꓗꓪ ꓪꓴꓽ ꓡꓳ ꓫꓵꓽ ꓞꓳ ꓤ ꓟꓯꓸ ꓠꓬ ꓪꓴꓸ ꓡꓰ ꓖꓶ ꓠꓲꓹ ꓟ ꓙꓬ ꓡꓰ ꓟꓽ ꓓ꓿ ꓮꓸ ꓫꓵ ꓑꓶꓸ ꓓꓴ ꓐꓯ ꓕꓽ ꓠꓽ ꓠꓲ ꓠꓴ ꓠꓲꓹ ꓡꓱꓻˍ ꓥꓳ ꓐꓯ ꓠꓽ ꓠꓲ ꓠꓲꓹ ꓟ ꓢꓳ ꓠꓲꓹ ꓙꓳˍ ꓥꓳ ꓐꓯ ꓠꓽ ꓠꓲ ꓟꓲ ꓠꓯ ꓕꓱ ꓟ ꓗꓪ ꓠꓴ ꓮꓸ ꓫꓵ ꓥ ꓟꓲ ꓬꓲ ꓐ ꓡ ꓥ꓿ ꓫꓵꓽ ꓤ ꓧꓪ ꓤ ꓐꓴ ꓛꓳꓽ ꓒꓯꓹ ꓛꓳꓽ ꓤ ꓐꓴ ꓣꓳ ꓟꓵꓽ ꓢꓴ ꓔꓯ ꓬꓲꓻ ꓙ ꓠꓹ ꓟ ꓐꓱ ꓠꓲꓹ ꓡꓱꓻ ꓠꓲꓹ ꓡꓱꓻˍ ꓥꓳ ꓐꓯ ꓠꓽ ꓠꓲ ꓬꓲ ꓚꓱꓹ ꓪꓴꓸ ꓟ ꓧꓪ ꓢꓲ ꓠꓲ ꓠꓴ ꓮꓸ ꓫꓵ ꓟꓲꓽ ꓬꓰ ꓠ ꓔ꓾ ꓮꓸ ꓫꓵ ꓟꓲꓽ ꓗꓪ ꓚꓳ ꓣꓳ ꓫꓵꓽ ꓤ ꓧꓪ ꓤ ꓐꓴ ꓣꓳ ꓟꓵꓽ ꓢꓴ ꓔꓯ ꓛꓵꓽ ꓔꓴ ꓐ ꓡ ꓠ ꓔ ꓐꓯ ꓓꓴ ꓟ ꓓꓵꓽ ꓙ ꓢꓲ ꓠꓲ ꓡꓯꓼ ꓫꓵ ꓢꓳ ꓓꓴ ꓬꓲ ꓡꓯ꓿ ꓥ ꓠꓲ ꓢꓯꓼ ꓖꓴ ꓠꓲꓹ ꓫꓵ ꓓꓴ ꓟ ꓠꓽ ꓠꓲ ꓕꓱ ꓣꓳ ꓗꓳ ꓑꓳ ꓬꓲ ꓐꓶ ꓢꓳ ꓝꓸ ꓬꓲ ꓠꓹ ꓟ ꓐꓱ ꓠꓽ ꓠꓲ ꓲ-ꓖ-ꓡꓲ ꓥꓳꓽ ꓟ ꓘꓶꓸ ꓢꓳ ꓠ ꓔ ꓥ꓿ ꓲ-ꓖ-ꓡꓲ ꓥꓳꓽ ꓟ ꓮ ꓡꓲ ꓢꓳ ꓐ ꓡ ꓪꓴꓸ ꓡꓰ ꓢꓳ ꓮ ꓟꓶ ꓟ ꓦꓬꓼ ꓠꓬꓲ ꓗꓪ ꓠꓽ ꓠꓲ ꓪꓲ-ꓓꓲ-ꓳ ꓗꓪ ꓚꓳ ꓩꓳꓸ ꓟ ꓗꓪ ꓚꓳ ꓬꓲ ꓠꓹ ꓢꓲ ꓠꓲ ꓕꓲ ꓘꓶꓽ ꓡꓰ ꓕꓲ ꓘꓶꓽ ꓢꓳ ꓐ ꓡꓳ ꓫꓵꓽ ꓦꓬꓼ ꓠꓬꓲ ꓥ ꓟ ꓑꓶꓸ ꓓꓴ ꓮꓸ ꓫꓵ ꓥꓳꓽ ꓢꓳ ꓥꓳ ꓐꓯ ꓡꓰ ꓢꓳ ꓐ ꓡ ꓬꓲ ꓚ ꓐꓯ ꓔ꓿ ꓪ ꓔ ꓲ-ꓖ-ꓡꓲ ꓥꓳꓽ ꓢꓷꓸ ꓢꓴ ꓔ ꓔꓲ ꓗꓷ ꓠꓲ ꓙ ꓡꓯꓽ ꓘꓳ ꓟ ꓢꓲꓽ ꓫꓬ ꓕꓳ ꓗꓪ ꓐꓯ ꓕꓯ ꓠꓽ ꓠꓲ ꓞꓳ ꓟꓶ ꓔꓯ ꓔꓲ ꓞꓳ ꓛꓲ ꓔꓯ ꓔꓲ ꓙ ꓡꓯꓽ ꓘꓳ ꓥꓳ ꓐꓯ ꓞꓳ ꓛꓲ ꓒꓬꓱꓼ ꓡ ꓥꓳ ꓐꓯ ꓟ ꓥ꓿ ꓢꓷꓸ ꓠꓲ ꓙꓳ ꓢꓴ ꓔꓯ ꓔꓲ ꓙ ꓡꓯꓽ ꓘꓳ ꓥꓳ ꓐꓯ ꓠꓬ ꓠꓴ ꓢꓷꓸ ꓠꓲ ꓙꓳ ꓡ ꓥꓳ꓿ ꓫꓵꓽ ꓤ ꓧꓪ ꓙꓽ ꓐꓴ ꓣꓳ ꓠꓽ ꓠꓲ ꓗꓳ ꓑꓸ ꓕ ꓑꓳꓸ ꓢꓯꓼ ꓖꓴ ꓡꓯꓽ ꓘꓳ ꓢꓲ ꓠꓲ ꓣꓳ ꓪꓴꓽ ꓡ ꓟꓴ ꓡ ꓚꓱꓹ ꓠꓽ ꓠꓲ ꓕꓳ ꓢꓳ ꓓꓴ ꓕꓱ ꓟ ꓗꓪ ꓚꓳ ꓪꓴꓽ ꓡ ꓟꓴ ꓡ ꓚꓱꓹ ꓙꓳˍ ꓥ꓿ ꓠꓴ ꓮ ꓡꓲ ꓫꓵꓽ ꓟꓵꓽ ꓗꓪ ꓖꓰ ꓛꓲ ꓥ ꓟꓲ ꓪꓴꓸ ꓗꓪ ꓬꓲ ꓥꓳꓽ ꓟ ꓢꓳ ꓬꓲ ꓥꓳꓽ ꓟ ꓢꓳ ꓢꓲ ꓠꓲ ꓕꓳ ꓶ ꓟ ꓢꓳ ꓢꓯꓼ ꓕꓵꓼ ꓓꓴ ꓬꓰ ꓡꓯ꓿ ꓮ ꓟꓶ ꓕꓲ ꓞꓲꓼ ꓗꓪ ꓬꓲ ꓚꓬ ꓐꓯ ꓕꓽ ꓓꓵꓽ ꓙ ꓟꓶ ꓓꓴ ꓙꓳˍ꓿ ꓕꓲ ꓟꓵꓽ ꓡꓰ ꓕꓲ ꓟꓵꓽ ꓗꓪ ꓣꓳ ꓡꓰ ꓢꓴ ꓐꓴ ꓠꓬ ꓛꓲ ꓪꓽ꓿ ꓪꓴꓸ ꓡꓰ ꓠꓲ ꓖꓳ ꓡꓱ ꓛꓲ ꓓꓻˍ ꓟ ꓦꓬꓼ ꓠꓬꓲ ꓗꓪ ꓣꓳ ꓢꓯꓼ ꓕꓵꓼ ꓢꓲ ꓠꓲ ꓢꓳ ꓝꓸ ꓠꓹ ꓟ ꓐꓱ ꓬꓲ ꓚꓱꓹ ꓧꓪ ꓓꓴ ꓬꓰ ꓡꓯ꓿ ꓥ ꓖꓶ ꓬꓲ ꓚꓬ ꓐꓯ ꓕꓽ ꓥ ꓕꓳ ꓢꓪꓸ ꓟ ꓦꓬꓼ ꓠꓬꓲ ꓗꓪ ꓬꓴ-ꓠꓲ-ꓪꓴ-ꓢꓲ-ꓔꓲ ꓗꓪ ꓢꓪꓸ ꓟ ꓦꓬꓼ ꓠꓬꓲ ꓗꓪ ꓥ ꓖꓶ ꓒꓴ ꓟꓽ ꓙꓳ꓿ ꓒꓴ ꓙꓳ ꓢꓲ ꓠꓲ ꓢꓳ ꓣꓳ ꓫꓵꓽ ꓟꓽ ꓥ꓿ ꓥ ꓕꓲ ꓢꓲ-ꓗꓸ-ꓡꓳ-ꓫꓲ ꓖꓴ ꓡ ꓢꓲ ꓠꓲ ꓢꓳ ꓪ ꓡꓱ ꓫꓵꓽ ꓟꓽ ꓥ꓿ ꓡꓴ ꓗꓶꓸ ꓞꓲꓽ ꓢꓲ ꓠꓲ ꓗꓷ-ꓢꓴ-ꓔꓴ-ꓫꓵꓽ ꓟꓲꓽ ꓟ ꓬꓰ ꓢꓲ ꓠꓲ ꓦꓲ ꓫꓬꓹ ꓫꓵꓽ ꓟꓲꓽ ꓕꓲ ꓫꓵꓽ ꓫꓵꓽ ꓬꓰ ꓢꓲ ꓠꓲ ꓮ ꓙ ꓠꓽ ꓠꓲ ꓠꓯ ꓞꓲꓼ ꓦꓲ ꓘꓴꓽ ꓗꓪ ꓖꓶ ꓠꓲ ꓟꓲꓽ ꓬꓰ ꓪ꓿ ꓪꓴꓸ ꓗꓪ ꓚꓳ ꓕꓲ ꓚ ꓗꓸ ꓠꓯ ꓕꓲ ꓚ ꓪꓴꓸ ꓡꓰ ꓟꓲꓽ ꓬꓰ ꓢꓲ ꓠꓲ ꓕꓳ ꓢꓳ ꓫꓵꓽ ꓥꓳ꓿ ꓪꓴꓸ ꓡꓰ ꓠꓲ ꓠꓴ ꓠꓲꓹ ꓟ ꓡꓱꓻ ꓥꓳ ꓐꓯ ꓠꓽ ꓠꓲ ꓮꓸ ꓫꓵ ꓖꓶ ꓠꓲ ꓠꓴ ꓢꓳ ꓐ ꓡ ꓥꓳ ꓐꓯ ꓓꓴ ꓟ ꓥ ꓙꓲˍ ꓥꓳ ꓥ꓿ ꓣꓳ ꓤ ꓠꓱ ꓔꓶ ꓣꓳ ꓞꓳ ꓤ ꓟ ꓣꓳ ꓫꓵꓽ ꓟ ꓮ ꓟꓯꓹ ꓣꓳ ꓕꓲ ꓫꓵꓽ ꓐꓴ ꓠꓶ ꓙꓳ ꓙꓲ ꓫꓵꓽ ꓞꓳ ꓤ ꓕꓲ ꓔꓲ ꓥ ꓐꓷ꓿ ꓪꓴꓸ ꓡꓰ ꓠꓲ ꓠꓲꓹ ꓟ ꓕꓯ ꓙꓬ ꓡꓰ ꓝꓲ ꓥ꓿ ꓧꓶꓸ ꓕꓯ ꓕꓽ ꓥ ꓠꓴ ꓮ ꓕꓶꓸ ꓓꓶꓽ ꓙˍ ꓟ ꓦꓬꓼ ꓠꓬꓲ ꓗꓪ ꓠꓽ ꓠꓲ ꓕꓲ ꓡꓰ ꓖꓶ ꓐꓯ ꓚꓰꓼ ꓥ꓿ ꓮꓸ ꓞꓳ ꓠꓴ ꓠꓲ ꓓꓶꓽ ꓡ ꓠꓲ ꓠꓲ ꓟꓽ ꓫꓵ ꓫꓵꓽ ꓞꓳ ꓤ ꓥ ꓪ ꓥ ꓠꓴ ꓠꓽ ꓠꓲ꓿ ꓪꓴꓸ ꓡꓰ ꓠꓲ ꓪꓴꓸ ꓡꓰ ꓫꓵꓽ ꓠꓲꓹ ꓟ ꓙꓳ ꓠꓽ ꓔ ꓥ꓿ ꓮꓸ ꓞꓳ ꓠꓴ ꓠꓲ ꓓꓶꓽ ꓡ ꓠꓲ ꓠꓲ ꓟꓽ ꓫꓵ ꓐꓯ ꓕꓽ ꓮ ꓠꓽ ꓪꓴꓸ ꓟ ꓓꓯꓽ ꓢ ꓟꓽ ꓙꓳ꓿ ꓪꓴꓸ ꓟ ꓓꓯꓽ ꓢ ꓠꓽ ꓟꓽ ꓙꓳ ꓟ꓿ ꓪꓴꓸ ꓕꓽ ꓮ ꓟꓶ ꓕꓲ ꓘꓶꓽ ꓢꓯꓼ ꓖꓴ ꓠꓲꓹ ꓫꓵˍ ꓓꓴ ꓟ ꓠꓬ ꓠꓴ ꓔꓶ ꓙꓱꓽ ꓕꓱ ꓟ ꓮꓸ ꓫꓵ ꓥ꓿ ꓟꓸ ꓒ ꓬꓰ ꓠꓲꓹ ꓫꓵˍ꓾ ꓠꓯꓸ ꓞꓲꓼ ꓢꓲ ꓒ ꓬꓰ ꓠꓲꓹ ꓫꓵˍ꓾ ꓟꓯꓼ ꓜꓲꓽ ꓬꓰ ꓠꓲꓹ ꓫꓵˍ꓾ ꓡꓳ ꓑ ꓒ ꓬꓰ ꓠꓲꓹ ꓫꓵˍ꓾ ꓐꓲ-ꓢ-ꓠꓷ-ꓢ-ꓟꓯ ꓬꓰ ꓠꓲꓹ ꓫꓵˍ꓾ ꓠꓴ ꓮꓸ ꓫꓵ ꓬꓰ ꓠꓲꓹ ꓫꓵˍ ꓖꓶ ꓪꓴ-ꓢ ꓐꓯ ꓘꓶꓽ ꓗꓪ ꓪꓴ-ꓢ ꓕꓳ ꓶ ꓗꓪ ꓐꓳ ꓗꓷ ꓔ ꓟ ꓠꓬ ꓬꓲ ꓪꓴꓸ ꓕꓽ ꓗꓪ ꓚꓳꓸ ꓡꓰ ꓪꓴ-ꓢ ꓬꓲ ꓗꓴꓷꓼ ꓪꓴ-ꓢ ꓙꓵꓻ ꓫꓬꓹ ꓟ ꓕꓱ ꓟ ꓟꓶ ꓕꓯ ꓧꓪ ꓐꓳ ꓕꓯ ꓠꓬ ꓠꓴ ꓠꓵˍ ꓟ ꓠꓴ ꓬꓰ ꓠꓲꓹ ꓫꓵˍ ꓟ ꓠꓲꓹ ꓒꓴˍ ꓟ ꓮꓽ ꓙꓵ ꓠꓴ ꓔꓯ ꓧꓳꓽ ꓖꓶ ꓡ ꓥꓳ꓿ ꓪꓴ-ꓢ ꓔꓯ ꓦ ꓡꓱˍ ꓟ ꓪꓴ-ꓢ ꓔꓯ ꓪꓽ ꓘꓴˍ ꓟ ꓮꓸ ꓕꓽ ꓖꓶ ꓕꓽ ꓙꓰ ꓡꓰ ꓝꓲ꓿ ꓪꓴ-ꓢ ꓔꓯ ꓔꓲ ꓠꓴ ꓖꓲ ꓥꓳ ꓐꓯ ꓠꓽ ꓠꓲ ꓠꓴ ꓫꓱꓽ ꓥꓳ ꓐꓯ ꓠꓽ ꓠꓲ ꓮ ꓗꓪ ꓖꓶ ꓫꓱꓽ ꓛꓲ ꓬꓰ ꓥꓳ꓿ ꓮꓸ ꓫꓵ ꓗꓷ ꓬꓰ ꓐ ꓡ ꓥꓳ ꓐꓯ ꓠꓲ ꓕꓱ ꓡꓱ ꓢꓯꓼ ꓖꓳ ꓠꓲꓹ ꓫꓵˍ ꓥ꓿ ꓮꓽ ꓘꓶꓸ ꓫꓸ ꓟꓳ ꓟ ꓐꓳ꓿ ꓮ ꓐꓯ ꓠꓬ ꓡꓲ ꓡꓲ ꓢꓲ ꓟ ꓐꓳ ꓡ ꓙꓰ ꓠꓲꓹ ꓫꓵ ꓚꓰ ꓥꓳ ꓐꓯ ꓠꓬ ꓮ ꓡꓲ ꓕꓲ ꓟꓴ ꓗꓪ ꓡ ꓙꓰ ꓠꓲꓹ ꓫꓵ ꓓ ꓖꓳ ꓢꓲ ꓮ ꓡꓲ ꓫꓵ ꓟꓲ ꓬꓲ ꓠꓲꓹ ꓫꓵ ꓐꓯ ꓠꓴ ꓟ ꓥꓪ ꓠꓴ ꓢꓷꓸ ꓠꓲꓹ ꓫꓵ ꓥ꓿ ꓡꓲ ꓡꓲ ꓢꓲ ꓮ ꓟꓶ ꓥ ꓠꓯ ꓡꓰ ꓟꓳꓼ ꓖꓶ ꓟꓳꓼ ꓡꓳ ꓟ ꓥ ꓫꓵ ꓞꓲ ꓘꓳꓼ ꓞꓲ ꓡꓳ ꓟ꓿ ꓪꓴꓸ ꓡꓰ ꓖꓶ ꓠꓲꓹ ꓟ ꓘꓴꓽ ꓗꓪ ꓠꓯ ꓡꓰ ꓙ ꓖꓴ ꓡꓯꓸ ꓠꓲꓹ ꓟ ꓙꓳ ꓢꓲ ꓥ꓿ ꓟꓶꓽ ꓖꓽ ꓒꓲꓸ ꓗꓪ ꓡꓰ ꓠꓲ ꓓꓯ ꓠꓲꓹ ꓫꓵ ꓥ꓿ ꓠꓽ ꓮꓸ ꓐꓯ ꓢꓲ ꓗꓪ ꓡꓰ ꓠꓲ ꓬꓰ ꓠꓲꓹ ꓫꓵ ꓣꓳ ꓟꓵ ꓠꓯ ꓣꓱ ꓕꓶ ꓮꓽ ꓙꓵ ꓔꓯ ꓕꓱ ꓡꓱ ꓡꓲ ꓘꓴꓽ ꓗꓪ ꓚꓳ ꓬꓰ ꓠꓲꓹ ꓫꓵ ꓥ꓿ ꓧꓪꓽ ꓫꓵꓽ ꓧꓪꓽ ꓙꓵꓽ ꓔꓯ ꓮ ꓟꓶ ꓠꓽ ꓠꓲ ꓧꓪꓽ ꓠꓽ ꓠꓲ ꓪꓴꓸ ꓠꓬ ꓢꓰꓼ ꓠꓲꓹ ꓟꓽ ꓫꓵ ꓪꓴꓸ ꓡꓰ ꓖꓶ ꓬꓲ ꓙꓱꓽ ꓙꓱꓽ ꓓꓴ ꓟ ꓠꓲꓹ ꓟ ꓐ ꓠꓲꓹ ꓟ ꓐ ꓠꓲꓹ ꓟ ꓗꓹ ꓛꓲ ꓪꓴꓸ ꓡꓰ ꓖꓶ ꓥ꓿ ꓮ ꓟꓶ ꓠꓴ ꓠꓲ ꓠ ꓠꓬꓲ ꓡ ꓘꓶꓽ ꓖꓳ ꓟ ꓠꓽ ꓠꓲ ꓘꓶꓸ ꓧꓶꓸ ꓕꓯ ꓕꓽ ꓗꓪ ꓚꓳ ꓡꓰ ꓙꓽ ꓟꓶ ꓓꓴ ꓟ ꓠꓲ ꓣꓳ ꓟꓵꓽ ꓗꓪ ꓖꓽ ꓟꓶ ꓓꓰ ꓟꓵꓽ ꓗꓪ ꓠꓯ ꓞꓲꓼ ꓦꓲ ꓒꓴ ꓠꓹ ꓟ ꓐꓱ ꓶ ꓠꓲꓹ ꓡꓱ ꓥ ꓥ꓿ ꓥ ꓜꓽ ꓮꓸ ꓓꓶꓸ ꓟ ꓥ ꓟꓲ ꓠꓯ ꓞꓲꓼ ꓢꓲ ꓒ ꓬꓲ ꓦꓲ ꓢꓲ ꓟ ꓟ ꓖꓶ ꓠꓯ ꓞꓲꓼ ꓢꓲ ꓟ꓾ ꓥ ꓦꓲ ꓢꓲ ꓟ ꓖꓶ ꓟ ꓖꓶ ꓠꓯ ꓞꓲꓼ ꓢꓲ ꓟ꓿ ꓪ ꓕꓽ ꓮꓽ ꓙꓵ ꓪꓴꓸ ꓗꓪ ꓣꓳ ꓟꓵꓽ ꓗꓪ ꓡꓽ ꓡ ꓢꓲ ꓠꓲ ꓠꓯ ꓞꓲꓼ ꓦꓲ ꓒꓴ ꓐ ꓡ ꓥ꓾ ꓒꓴ ꓠꓲꓹ ꓫꓵˍ ꓥ꓿ ꓗꓴꓷꓼ ꓢꓲ ꓒ ꓠꓲ ꓗꓴꓷꓼ ꓢꓲ ꓒ ꓠꓲ ꓬꓲ ꓙꓵꓹ ꓖꓴ ꓡ ꓬꓲ ꓗꓹ ꓘꓶꓽ ꓒꓴ ꓡ ꓗꓹ ꓘꓶꓽ ꓒꓴ ꓡ ꓥꓳ ꓐꓯ ꓠꓽ ꓠꓲ ꓡ ꓡ ꓓꓴ ꓥꓳ ꓟ ꓥ꓿ ꓥ ꓠꓽ ꓠꓲ ꓠꓯꓸ ꓞꓲꓼ ꓟꓽ ꓥ ꓐꓯ ꓙꓳ ꓟꓶ ꓡ ꓫꓵꓸ ꓓꓰ ꓔꓯ ꓢ ꓥ꓿ ꓟꓽ ꓥ ꓥꓳ ꓐꓯ ꓠꓽ ꓠꓲ ꓗꓪ ꓕꓳ ꓪ ꓓꓸ ꓔꓯ ꓢ ꓥ꓿ ꓬꓲ ꓛꓬ ꓐꓯ ꓕꓯ ꓪꓴꓸ ꓗꓪ ꓚꓸ ꓐꓳ ꓗꓳ ꓢꓲ ꓛꓱꓽ ꓪꓴꓸ ꓕꓲ ꓖ ꓟ ꓗꓪ ꓠꓯꓸ ꓞꓲꓼ ꓦꓲ ꓟ ꓫꓬꓹ ꓠꓬ ꓫꓬꓹ ꓠꓲ ꓫꓬ ꓘꓶꓸ ꓗ ꓛꓲ ꓥ ꓠꓽ ꓠꓬ ꓘꓶꓸ ꓪꓴꓸ ꓗꓪ ꓛꓲ ꓕꓽ ꓠꓽ ꓠꓲ ꓕꓱ ꓡꓱ ꓟꓵꓽ ꓡꓯꓼ ꓡꓳ ꓡꓯꓼ ꓢꓲ ꓠꓲ ꓣꓳ ꓟꓵꓽ ꓣꓳ ꓪꓽ ꓜꓴꓻ ꓔꓬ ꓙꓵ ꓔꓯ ꓟꓳꓻ ꓡ ꓟ ꓗꓪ ꓠꓽ ꓠꓲ ꓕꓳ ꓗꓪ ꓠꓽ ꓠꓲ ꓠꓯꓸ ꓞꓲꓼ ꓫꓬꓹ ꓥꓳ ꓐꓯ ꓠꓽ ꓠꓲ ꓠꓲꓹ ꓟ ꓮ ꓠꓬ ꓫꓸ ꓢꓴ ꓟ ꓖꓶ ꓠꓲ ꓓꓻ ꓡ ꓥꓳ꓿ ꓗꓳꓸ ꓓꓵ ꓮ ꓠꓬ ꓠꓻ ꓢꓴ ꓟ ꓖꓶ ꓓꓻ ꓡ ꓥꓳ ꓐꓯ ꓓꓴ ꓟ ꓪꓴꓸ ꓡꓰ ꓙꓲˍ ꓪꓴꓸ ꓡꓰ ꓠꓲ ꓪꓽ ꓘꓴ ꓙ ꓥ ꓐꓱ ꓥ ꓟꓲ ꓥꓪ ꓠꓴꓽ ꓕꓲ ꓦꓲ ꓢꓴ ꓐꓱ ꓥ ꓟꓲ ꓬꓲ ꓙꓲꓻ ꓙꓳˍ ꓥꓳ ꓐꓯ ꓠꓬ ꓕꓲ ꓮ ꓠꓬꓲ ꓟꓳꓽ ꓪ ꓕ ꓒ ꓛꓲ ꓖꓶ ꓠꓲ ꓠꓯꓸ ꓞꓲꓼ ꓠꓽ ꓠꓲ ꓫꓬꓹ ꓓꓴ ꓐ ꓡ ꓫꓬꓹ ꓐ ꓡ ꓟ ꓑꓶꓸ ꓓꓴ ꓠꓲꓹ ꓞ ꓪꓴ-ꓢ ꓠꓲ ꓗꓹ ꓘꓶꓽ ꓒꓴ ꓗꓴ ꓡ ꓠꓹ ꓟ ꓐꓱ ꓪꓽ ꓘꓴ ꓙ ꓡꓯ ꓟ ꓪꓴꓸ ꓟ ꓑꓶꓸ ꓓꓴ ꓫꓵꓽ ꓤ ꓧꓪ ꓤ ꓐꓴ ꓣꓳ ꓪꓽ ꓗꓳ ꓡꓳ ꓗꓪ ꓖꓶ ꓠꓲ ꓡꓲ ꓢꓴ ꓗꓳ ꓡꓳ ꓗꓪ ꓖꓶ ꓮ ꓒꓴ ꓮ ꓢ ꓒ ꓡꓳ ꓟꓲ ꓗꓳ ꓡꓳ ꓗꓪ ꓖꓶ ꓓꓵꓽ ꓙ ꓠꓬꓲ ꓟ ꓬꓲꓻ ꓙ ꓡꓯ ꓟ ꓠꓴ ꓪꓽ ꓠꓲ ꓗꓹ ꓘꓶꓽ ꓒꓴ ꓗꓴ ꓐ ꓡ ꓥꓳ ꓐꓯ ꓠꓽ ꓠꓲ ꓣꓳ ꓕꓲ ꓠꓲꓹ ꓕꓲ ꓪꓽ ꓢꓯꓼ ꓕꓵꓼ ꓢꓲ ꓠꓲ ꓟꓯꓸ ꓣꓳ ꓙꓲ ꓖꓴ ꓙꓳ ꓠ ꓠꓯꓸ ꓞꓲꓼ ꓦꓲ ꓕꓲ ꓟ ꓒꓴ ꓓꓴ ꓬꓰ ꓡꓯ꓿ ꓠꓯꓸ ꓞꓲꓼ ꓦꓲ ꓟ ꓪꓴꓸ ꓟ ꓒꓴ ꓡꓰ ꓥꓳ ꓐꓯ ꓠꓬ ꓠꓯꓸ ꓞꓲꓼ ꓟꓲꓽ ꓗꓷ ꓠꓲ ꓟꓸ ꓠꓹ ꓟ ꓐꓱ ꓓꓵꓽ ꓙ ꓥꓳ꓿ ꓪꓴꓸ ꓗꓪ ꓠꓽ ꓠꓲ ꓦꓬꓲ ꓢꓲ ꓗꓴ ꓖꓶ ꓒꓴ ꓓꓴ ꓪꓴꓸ ꓔ ꓠꓯꓸ ꓞꓲꓼ ꓠꓯꓹ ꓢꓲ ꓖꓶ ꓒꓴ ꓠꓯꓸ ꓞꓲꓼ ꓟꓯꓸ ꓓꓽ ꓢꓲ ꓢꓳ ꓠꓹ ꓟ ꓐꓱ ꓖꓶ ꓠꓲ ꓠꓯꓸ ꓞꓲꓼ ꓟꓲꓽ ꓒꓴ ꓪꓴꓸ ꓡꓱ ꓫꓵꓽ ꓬꓰ ꓠꓲꓹ ꓫꓵˍ ꓥ꓿ ꓣꓳ ꓚ ꓬꓴ-ꓠꓲ-ꓪꓴ-ꓢꓲ-ꓕꓲ ꓛꓱꓼ ꓡ ꓠꓹ ꓟ ꓐꓱ ꓣꓳ ꓫꓵꓽ ꓣꓳ ꓧꓪ ꓔꓬ ꓗꓪ ꓠꓯꓸ ꓞꓲꓼ ꓦꓲ ꓪꓴꓸ ꓡꓱ ꓫꓵꓽ ꓕꓲ ꓟ ꓒꓴ ꓐ ꓡ ꓚꓰꓼ ꓥꓳ ꓐꓯ ꓐꓯ ꓓꓴ ꓟ ꓮ ꓟꓶ ꓒ ꓛꓲ ꓕꓲ ꓡꓰ ꓓꓵꓽ ꓙ ꓠꓬꓲˍ ꓥꓳ ꓟ꓿ ꓪꓴꓸ ꓡꓱ ꓠꓬꓲ ꓮ ꓢꓲ ꓔꓲ ꓕꓲ ꓟ ꓠꓽ ꓠꓲ ꓠꓹ ꓐ ꓕꓲ ꓟ ꓥ ꓠꓴ ꓠꓽ ꓠꓲ ꓥꓳ ꓡꓳꓸ ꓠꓬꓲ ꓠꓴ ꓪꓽ ꓠꓲ ꓗꓹ ꓘꓶꓽ ꓒꓴ ꓡ ꓥꓳ ꓐꓯ ꓠꓽ ꓠꓲ ꓡ ꓥꓳ ꓟ꓿ ꓗꓪ ꓥ ꓮꓸ ꓫꓵ ꓬꓰ ꓦ ꓮꓸ ꓫꓵ ꓧꓪ ꓦ ꓥꓳ ꓐꓯ ꓖꓶ ꓪꓴꓸ ꓟ ꓡꓳꓸ ꓗꓷ ꓦꓲ ꓢꓲ ꓠꓲ ꓣꓳ ꓟꓵꓽ ꓗꓪ ꓔꓲ ꓠꓲ ꓗꓽ ꓟꓶ ꓓꓰꓹ ꓟꓵꓽ ꓗꓪ ꓔꓲ ꓠꓲ ꓡꓽ ꓡ ꓢꓲ ꓠꓯ ꓞꓲꓼ ꓟꓸ ꓠꓹ ꓟ ꓐꓱ꓾ ꓠꓯ ꓞꓲꓼ ꓫꓬꓹ ꓠꓹ ꓟ ꓐꓱ꓾ ꓠꓯ ꓞꓲꓼ ꓦꓲ ꓔꓶ ꓠꓹ ꓟ ꓐꓱ ꓕꓱ ꓡꓰ ꓠꓲꓹ ꓥꓪ ꓥꓳ꓿ ꓧꓪ ꓧꓪ ꓫꓸ ꓟꓴ ꓑ ꓟꓣ ꓬꓲ ꓑ ꓟꓣ ꓬꓲ꓿ ꓟꓲ ꓟꓲ ꓕꓱ ꓡꓰ ꓮ ꓔꓲ ꓠꓲꓹ ꓗꓪ ꓫꓵ ꓠꓽ ꓕꓲ ꓚ ꓟꓸ ꓖꓶ ꓡ ꓟ ꓑꓶꓸ ꓓꓴ ꓟꓸ ꓒ ꓔꓯ ꓟꓲ ꓮꓽ ꓘꓶꓸ ꓫꓸ ꓟꓴ ꓮꓽ ꓢꓳ ꓟꓸ ꓒ ꓠꓲꓹ ꓐꓯ ꓪ ꓡꓰ ꓡꓽ ꓡ ꓪ ꓓꓻ ꓚꓰꓼ ꓐꓯ ꓠꓽ ꓣꓳ ꓠꓴꓽ ꓢꓴ ꓐꓱ ꓶ ꓙꓲ ꓖꓴ ꓙꓳˍ ꓟ ꓠꓬ ꓞꓲꓼ ꓦꓲ ꓕꓲ ꓟ ꓕꓱ ꓡꓰ ꓔꓶ ꓠꓲꓹ ꓫꓵˍ ꓐꓯ ꓠꓴ ꓟ ꓔꓯ ꓠꓽ ꓥꓪ ꓠꓴ ꓗꓷ ꓘꓶꓸ ꓠꓲꓹ ꓗꓪ ꓫꓵ ꓪ ꓥꓳ ꓡꓳꓸ ꓔꓬ ꓥ ꓐꓯ ꓠꓴ ꓟ ꓠꓯꓸ ꓥꓳ ꓡꓰ ꓗꓹ ꓘꓶꓽ ꓒꓲꓼ ꓒꓴ ꓡ ꓚꓰꓼ ꓥꓳ ꓐꓯ ꓠꓽ ꓕꓲ ꓟ ꓳ ꓡꓰ ꓔꓲ ꓬꓰ ꓖꓶ ꓡꓯ ꓟ ꓐꓯ ꓓꓰꓽ ꓓꓰꓽ ꓒꓴ ꓡ ꓥꓳ꓿ ꓖꓳ ꓡꓱ ꓠꓬꓲ ꓟꓲ ꓟꓲ ꓕꓲ ꓡꓲ ꓢꓴ ꓕꓯꓹ ꓗꓪ ꓠ ꓠꓹ ꓔꓬ ꓢꓴ ꓙꓵꓽ ꓢꓴ ꓥ ꓟꓲ ꓮꓽ ꓘꓶꓸ ꓠꓲꓹ ꓗꓪ ꓫꓸ ꓥꓳ ꓐꓰ ꓕꓱ ꓡꓰ ꓥꓳ ꓡꓳꓸ ꓔꓬ ꓥ꓿ ꓖꓳ ꓟ ꓡꓰ ꓟꓽ ꓞꓲ ꓕꓱ ꓡꓰ ꓠ ꓠꓬꓲ ꓘꓶꓽ ꓔꓯ ꓒꓳꓹ ꓖꓶ ꓠꓹ ꓟ ꓐꓱ ꓕꓱ ꓡꓰ ꓙꓲ ꓖꓶ ꓡ ꓠꓬꓲ ꓮꓽ ꓘꓶꓸ ꓫꓸ ꓟꓳ ꓪ꓿ ꓪꓴ-ꓢ ꓶꓽ ꓤ ꓫꓱꓹ ꓤ ꓘꓴ ꓣꓴ ꓟꓴ ꓝꓲ ꓧꓪ ꓧꓪ꓿ ꓧꓪ ꓧꓪ꓿